ꓢꓲ ꓕꓽ ꓥꓳꓽ ꓡꓰ ꓢꓲ ꓐꓯˍ ꓟ ꓐꓯ ꓘꓶꓽ ꓔꓯ ꓢꓷꓸ ꓙ ꓟꓳ ꓙ ꓩꓴ ꓡ ꓥꓳ꓿ ꓢꓴ ꓤ ꓐꓯˍ ꓟ ꓒꓬꓱꓼ ꓡ ꓠꓬ ꓮ ꓡꓲ ꓟ ꓡꓰ ꓟꓽ ꓥꓳꓽ ꓢꓴ ꓟꓽ ꓠꓬꓲˍ ꓡꓳ꓿ ꓥꓳꓽ ꓬꓰˍ ꓟ ꓠꓬ ꓣꓳˍ ꓟ ꓐꓰ ꓪꓴꓽˍ ꓟ ꓥ ꓡꓳ꓿ ꓞꓳ ꓒꓯꓹ ꓔꓯ ꓝꓴꓲ ꓖꓶ ꓠꓲꓹ ꓫꓵˍ ꓠꓬ ꓣꓳ ꓞꓲ ꓛꓬ ꓝꓴꓲ ꓔꓯ ꓟꓶꓸ ꓕꓯ ꓙꓽ ꓟꓶ ꓠ ꓗꓹ ꓡꓳ꓿ ꓟꓽ ꓥꓳꓽˍ ꓟ ꓢꓷꓸ ꓠꓲꓹ ꓙꓳ ꓒ ꓟꓽ ꓫꓵꓽˍ ꓟ ꓟꓬ ꓛꓲꓽ ꓟꓸ ꓒ ꓙꓳˍ ꓡ꓿ ꓞꓳ ꓒꓯꓹ ꓔꓯˍ ꓡꓰ ꓝꓴꓲ ꓖꓶ ꓠꓲꓹ ꓫꓵˍ ꓟ ꓠꓬ ꓮꓽ ꓘꓶꓸ ꓥꓳꓽˍ ꓟ ꓥ ꓡꓳ꓿ ꓥꓳꓽˍ ꓟ ꓔꓯ ꓫꓬꓹ ꓔꓱꓹ ꓠꓬ ꓙꓲˍ ꓟ ꓒꓬꓱꓼ ꓡ ꓥꓳ꓿ ꓥꓳꓽ ꓬꓰˍ ꓟ ꓬꓰ ꓢꓴ ꓕ ꓑꓳꓸ ꓞꓳ ꓐꓲꓽ ꓟꓽ ꓥ꓿ ꓠꓱꓸ ꓐꓯꓼ ꓢꓴ ꓙꓽ ꓐꓴ ꓔꓯ ꓝꓴꓲ ꓐꓯ ꓞꓶꓻ ꓔꓬ ꓕ ꓑꓳꓸ ꓠꓬ ꓞꓳ ꓜꓲꓽ ꓞꓳ ꓔꓱꓹ ꓕꓲ ꓣꓳ ꓟꓽ ꓥ ꓡꓳ꓿ ꓣꓳ ꓝꓴꓲ ꓣꓳ ꓢꓷꓸ ꓢꓲ ꓥꓳꓽˍ ꓟ ꓗꓪ ꓐꓰ ꓙꓲˍ ꓟ ꓗꓪ ꓒꓳꓹ ꓬꓲꓼ ꓡ ꓢꓴ ꓠꓬ ꓙꓲˍ ꓟ ꓞꓳ ꓔꓱꓹ ꓒꓬꓱꓼ ꓡ ꓥꓳ꓿ ꓕꓲ ꓧꓪꓹ ꓢꓳ ꓡꓰ ꓟ ꓑꓶꓸ ꓓꓴ ꓠꓴ ꓔꓯ ꓝꓴꓲ ꓔꓲ ꓢꓲ ꓐꓯˍ ꓟ ꓬꓲꓼ ꓟꓲ ꓙꓳˍ ꓥꓳ꓿ ꓖꓳ ꓡꓱ ꓥ ꓟꓲ ꓠꓲꓹ ꓟ ꓕꓽ ꓫꓸ꓿ ꓮ ꓟꓶ ꓣꓳ ꓬꓰˍ ꓟ ꓗꓪ ꓔꓳꓹ ꓜꓳꓽˍ ꓠꓹ ꓟ ꓡꓰ ꓣꓳ ꓚꓲˍ ꓡꓳ꓿ ꓢꓴ ꓤ ꓐꓯˍ ꓟ ꓠꓽ ꓣꓳ ꓝꓴꓲ ꓔꓯ ꓠꓽ ꓟꓽ ꓟꓳꓻ꓿ ꓞꓳ ꓒꓯꓹ ꓔꓯˍ ꓡꓰ ꓝꓴꓲ ꓖꓶ ꓠꓲꓹ ꓫꓵˍ ꓡꓳ꓿ ꓣꓳ ꓞꓳ ꓒꓯꓹ ꓐꓴ ꓣꓳ ꓔꓯ ꓠꓲꓹ ꓟ ꓫꓸ ꓓꓴ ꓐꓯ ꓘꓶꓽ ꓔꓬ ꓟ ꓔꓯ ꓓꓴꓽ ꓙꓽ ꓢꓲ ꓠꓲꓹ ꓟ ꓫꓸ ꓢꓲ ꓠꓬꓲ ꓟꓽ ꓛꓵ꓿ ꓣꓳ ꓔꓯ ꓠꓲꓹ ꓟ ꓫꓸ ꓓꓴ ꓔꓳꓹ ꓢꓳꓽˍ ꓟ ꓣꓳ ꓞꓳ ꓒꓯꓹ ꓡꓰ ꓥꓳꓽ ꓠꓬꓲˍ ꓥꓳ꓿ ꓣꓳ ꓔꓯ ꓣꓳ ꓠꓲꓹ ꓟ ꓫꓸ ꓢꓲ ꓠꓬꓲ ꓟꓽ ꓛꓵ꓿ ꓣꓳ ꓞꓳ ꓒꓯꓹ ꓠꓲ ꓘꓶꓻ ꓡꓶꓽˍ ꓟ ꓔꓯ ꓓꓴꓽ ꓙꓽ ꓪ ꓢꓲ ꓕꓽ ꓥꓳꓽ ꓡꓰ ꓢꓲ ꓣꓳ ꓞꓳ ꓒꓯꓹ ꓔꓯ ꓣꓳ ꓬꓲꓻ ꓝꓲ ꓕ ꓑꓳꓸ ꓣꓳ ꓮꓸ ꓫꓵ ꓡꓲ ꓟꓽ ꓪ ꓡꓳ꓿ ꓣꓳ ꓥꓳꓽ ꓬꓰˍ ꓟ ꓗꓪ ꓝꓮꓲ ꓕꓲ ꓧꓪꓹ ꓥꓳꓽ ꓬꓰ ꓐꓬ ꓠꓽ ꓛꓰꓹ ꓓꓴ ꓟꓽ ꓪ ꓡꓰ ꓢꓲ ꓣꓳ ꓞꓲꓼ ꓔꓯ ꓫꓸ ꓓꓴ ꓔꓳꓹ ꓜꓳꓽ ꓡ ꓥꓳ꓿ ꓖꓳ ꓟ ꓑꓶꓸ ꓓꓴ ꓣꓳ ꓬꓰ ꓟꓴ ꓠ ꓗꓹ ꓡꓳ꓿ ꓣꓳ ꓥꓳꓽ ꓬꓰˍ ꓟ ꓠꓽ ꓙꓲˍ ꓟ ꓗꓪ ꓖꓶ ꓩꓴˍ ꓟ ꓙꓲ ꓙꓱ ꓥ ꓢꓲ ꓔ ꓝꓸ ꓢꓲ ꓥꓳꓽ ꓬꓰ ꓠ ꓕꓽ ꓬꓰ ꓡꓰ ꓢꓲ ꓥꓳꓽ ꓬꓰ ꓗꓪ ꓐꓰ ꓣꓳ ꓢꓷꓸ ꓠꓲꓹ ꓪ ꓡꓰ ꓢꓲ ꓡꓯ ꓢꓲ ꓗꓪ ꓣꓳ ꓝꓴꓲ ꓣꓳ ꓡꓲ ꓠꓹ ꓟ ꓢꓯꓼ ꓕꓴ ꓬꓰ ꓡꓯ꓿ ꓮ ꓪꓰ ꓡꓲ ꓢꓴ ꓢꓯꓼ ꓔꓯ ꓠꓻ ꓡꓳꓸ ꓢꓯꓼ ꓖꓶ ꓔꓬ ꓢꓴ ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓐꓯ ꓡꓴ ꓬꓰ ꓟ ꓢꓷꓸ ꓙ ꓟꓳ ꓙ ꓘꓶꓽ ꓔꓯ ꓮꓽ ꓙꓵ ꓢꓴ ꓐꓰ ꓕꓲ ꓪꓺꓼ ꓢꓯꓼ ꓕꓴ ꓪ ꓡꓰ ꓢꓲ ꓡꓯ꓿